ꓠꓴ ꓠꓽ ꓒꓲ-ꓕꓱ ꓥ ꓡꓳ꓿ ꓡꓳ ꓓꓰ ꓕꓱ ꓟ ꓕꓯꓽ ꓢꓲ ꓗꓪ ꓥꓪ ꓘꓴ ꓜꓲ ꓞꓳ ꓥꓪ ꓫꓬꓼ ꓔ ꓬꓰˍ ꓥꓳ꓿ ꓟꓸ ꓟꓲ ꓟꓵꓽ ꓪꓽ ꓠꓬꓲˍ ꓟ ꓡꓰ ꓘꓴ ꓜꓲ ꓞꓳ ꓔꓯ ꓧꓪꓸ ꓡꓰ ꓟꓽ ꓓ꓿ ꓥꓪ ꓠꓬ ꓟꓴꓽ ꓗꓪ ꓗꓴꓷꓼ ꓜꓳ ꓜꓴ ꓠꓴ ꓔꓯ ꓖꓶˍ ꓥꓳ꓿ ꓟꓲ ꓠꓯ ꓗꓪ ꓠꓴ ꓡꓰ ꓞꓳꓹ ꓔ ꓟ ꓮꓸ ꓫꓵˍ ꓟꓲ ꓟꓴꓽ ꓗꓪ ꓗꓴꓷꓼˍ ꓟꓲ ꓞꓳꓹ ꓔ ꓥꓳ꓿ ꓟꓲ ꓠꓯ ꓗꓪ ꓠꓴ ꓡꓰ ꓩꓴ ꓗꓷˍ ꓟ ꓮꓸ ꓫꓵˍ ꓟꓲ ꓟꓴꓽ ꓗꓪ ꓗꓴꓷꓼˍ ꓟꓲ ꓩꓴ ꓗꓷˍ ꓥꓳ꓿ ꓟ-ꓕꓲ-ꓕꓴ 16 ꓕꓱ 18 ꓝꓲˍ ꓐꓰ 19 ꓝꓲ꓿ ꓢꓲ-ꓟꓴ ꓔꓯ ꓢꓲ ꓒꓽ ꓬꓰ-ꓢꓴ ꓠꓬ ꓒꓲ-ꓕꓱ ꓟꓬꓱꓽ ꓒꓳꓹ ꓖꓶ ꓢꓷ ꓖꓶ ꓔ ꓡꓳ꓿ ꓒꓲ-ꓕꓱ ꓐꓯˍ ꓟ ꓬꓲ ꓟꓸ ꓟꓲ ꓠꓬ ꓡꓳ ꓓꓰ ꓐꓯˍ ꓟ ꓬꓲ ꓟꓸ ꓟꓲ ꓥ ꓐꓷ꓿ ꓡꓳ ꓓꓰ ꓓꓯꓽ ꓢꓲ ꓗꓪ ꓔꓶ ꓔ ꓟ ꓦꓲ ꓠꓬ ꓐꓬ ꓡꓰ ꓓꓴ ꓟꓽ ꓙꓳ ꓐꓰ ꓢꓲ ꓒꓽ ꓬꓰ-ꓢꓴ ꓡꓰ ꓐꓯ ꓔ ꓟ ꓙꓳˍ ꓡꓳ꓿ ꓖꓳ ꓟ ꓡꓰ ꓐꓰ ꓕꓲ ꓡꓰ ꓡꓳ ꓓꓰ ꓥ ꓟ ꓒꓲ-ꓕꓱ ꓓꓯꓽ ꓢꓲ ꓗꓪ ꓔꓶ ꓔ ꓟ ꓘꓴ ꓞꓳ ꓠꓬ ꓮ ꓕꓯ ꓥ ꓟꓲ ꓟꓽ ꓐꓬ ꓡꓰ꓿ ꓮ ꓟꓬ ꓗꓪ ꓛꓲ ꓜꓰꓻ ꓞꓹ ꓥ ꓐꓯ ꓠꓬ ꓟꓸ ꓟꓲ ꓟꓵꓽ ꓪꓽ ꓠꓬꓲˍ ꓟ ꓡꓰ ꓘꓴ ꓞꓳ ꓔꓯ ꓧꓪꓸ ꓡꓰ ꓟꓽ ꓓ ꓐꓰ ꓕꓱ ꓡꓱ ꓐꓯˍ ꓡꓳ꓿ ꓐꓯ ꓟꓴ ꓢꓯꓸ ꓟ ꓠꓬ ꓠꓲꓽ ꓪꓸ ꓔꓲ ꓢ-ꓓꓯ ꓥ ꓟꓲ ꓧꓪꓸ ꓡꓰ ꓟꓽ ꓓ ꓐꓰ ꓐꓯ ꓠꓲꓹ ꓫꓵˍ ꓟ ꓥ ꓡꓳ꓿ ꓥꓪ ꓠꓬ ꓟꓴꓽ ꓗꓪ ꓗꓴꓷꓼ ꓜꓳ ꓜꓴ ꓠꓴ ꓔꓯ ꓖꓶˍ ꓥꓳ ꓐꓰ ꓢꓲ ꓒꓽ ꓬꓰ-ꓢꓴ ꓡꓰ ꓕꓱ ꓡꓱ ꓐꓯ ꓔ ꓡꓳ꓿ ꓕꓱ ꓕꓲ ꓗꓴꓸ ꓗꓪ ꓜꓳ ꓜꓴ ꓐꓯˍ ꓟ ꓠꓬ ꓢꓳ ꓕꓴꓽ ꓒꓲꓹ ꓐꓯˍ ꓟ ꓠꓬ ꓙꓵꓽ ꓪꓽ ꓔꓯ ꓐꓯ ꓠꓲꓹ ꓫꓵˍ ꓟ ꓥ ꓡꓳ꓿ ꓢꓳ ꓕꓴꓽ ꓒꓲꓹ ꓔꓯꓹ ꓔ ꓢꓴ ꓜꓳ ꓜꓴ ꓔꓯꓹ ꓔ ꓢꓴ ꓖꓳ ꓕꓲ ꓣꓳ ꓢꓲ ꓠꓲ ꓗꓹ ꓘꓶꓽ ꓔꓯ ꓒꓴ ꓐ ꓡ ꓝꓲꓸ ꓐ ꓡ꓿ ꓢꓲ ꓓꓴ ꓒꓲ-ꓕꓱ ꓔꓯ ꓖꓶ ꓔ ꓟ ꓠꓬ ꓟꓴꓽ ꓗꓪ ꓗꓴꓷꓼ ꓜꓳ ꓜꓴ꓾ ꓟꓴꓽ ꓗꓪ ꓗꓴꓷꓼ ꓗꓹ ꓘꓶꓽ ꓔꓯ ꓒꓴ ꓠꓹ ꓟ ꓝꓲꓸ ꓠꓹ ꓟ ꓙꓵꓽ ꓪ ꓥ ꓡꓳ꓿ ꓬꓲ ꓙꓵꓽ ꓪ ꓠꓬ ꓮꓸ ꓫꓵ ꓥ꓾ ꓟꓲ ꓠꓯ ꓗꓪ ꓠꓴ ꓡꓰ ꓞꓳꓹ ꓔ ꓟ ꓮꓸ ꓫꓵ ꓥ ꓟꓲ ꓟꓴꓽ ꓗꓪ ꓗꓴꓷꓼ ꓟꓲ ꓞꓳꓹ ꓔ ꓥꓳ꓿ ꓟꓲ ꓠꓯ ꓗꓪ ꓢꓲ ꓓꓴ ꓒꓲ-ꓕꓱ ꓡꓰ ꓞꓳꓹ ꓔ ꓟ ꓮꓸ ꓫꓵ ꓥ ꓟꓲ ꓟꓴꓽ ꓗꓪ ꓗꓪ ꓞꓳꓹ ꓔ ꓥꓳ꓿ ꓟꓲ ꓠꓯ ꓗꓪ ꓠꓴ ꓡꓰ ꓩꓴ ꓗꓷ ꓟ ꓮꓸ ꓫꓵ ꓥ ꓟꓲ ꓟꓴꓽ ꓗꓪ ꓗꓴꓷꓼ ꓟꓲ ꓩꓴ ꓗꓷ ꓥꓳ꓿ ꓟꓲ ꓠꓯ ꓗꓪ ꓞꓳꓹ ꓕꓲ ꓔ ꓟ ꓝꓴꓲ ꓥ ꓕ ꓑꓳꓸ ꓠꓬ ꓟꓴꓽ ꓗꓪ ꓗꓪ ꓥ ꓞꓳꓹ ꓕꓲ ꓔ ꓥꓳ꓿ ꓟꓲ ꓠꓯ ꓗꓪ ꓢꓲ ꓓꓴ ꓒꓲ-ꓕꓱ ꓡꓰ ꓝꓴꓲ ꓬꓸ ꓖꓶˍ ꓟ ꓙꓳˍ ꓠꓬ ꓟꓴꓽ ꓗꓪ ꓗꓪ ꓥ ꓟꓲ ꓬꓸ ꓖꓶˍ ꓥꓳ ꓐꓯ ꓠꓲꓹ ꓫꓵˍ ꓟ ꓥ ꓡꓳ꓿ ꓕꓱ ꓕꓲ ꓘꓳꓸ ꓗꓪ ꓢꓲ ꓓꓴ ꓒꓲ-ꓕꓱ ꓓꓯꓽ ꓢꓲ ꓗꓪ ꓔꓶ ꓔ ꓟ ꓘꓳ ꓞꓳ ꓕꓱ ꓟ ꓬꓸ ꓠꓬꓲ ꓟ ꓥ ꓡꓳ꓿ ꓘꓳ ꓞꓳ ꓠꓯꓸꓼ ꓗꓪ ꓙꓵꓽ ꓪ ꓒ ꓐꓲ ꓙꓳ꓿ ꓠꓬꓲꓸ ꓠꓬꓲ ꓙꓵꓽ ꓪ ꓐꓯˍ ꓟ ꓮꓽ ꓘꓶꓸ ꓬꓴ ꓠꓬꓲ ꓥ꓿ ꓗꓴꓷꓼ ꓕꓲ ꓟ ꓗꓪ ꓥ ꓟꓲ ꓙꓵꓽ ꓪ ꓙꓳ ꓢꓴ ꓕꓲ ꓢꓲ ꓠꓲ ꓙꓵꓽ ꓪ ꓓ ꓟꓬꓱꓽ ꓬꓰ ꓪ ꓓ ꓙꓵꓽ ꓪ ꓟꓽ ꓙꓳ ꓢꓲ ꓡꓱ ꓐꓯˍ ꓟ ꓠꓬ ꓬꓲ ꓟꓸ ꓟꓲ ꓟꓽ ꓓꓳ꓿ ꓖꓳ ꓟ ꓪꓴꓸ ꓠꓬꓲ ꓠꓲ ꓙꓵꓽ ꓪ ꓐꓯˍ ꓟ ꓮ ꓟꓬ ꓗꓪ ꓛꓲ ꓬꓸ ꓚꓬꓸ ꓟ ꓣꓳ ꓢꓷꓸ ꓔ ꓡꓳ꓿ ꓕꓱ ꓟ ꓙꓵꓽ ꓪ ꓟꓶ ꓢꓴ ꓢꓲ ꓓꓴ ꓒꓲ-ꓕꓱ ꓓꓯꓽ ꓢꓲ ꓗꓪ ꓡꓳ ꓓꓰ ꓓꓯꓽ ꓢꓲ ꓗꓪ ꓔꓶ ꓔ ꓟ ꓘꓴ ꓞꓳ ꓔꓯ ꓣꓳ ꓧꓪ ꓠꓬꓲ ꓔ ꓡꓳ꓿ ꓖꓳ ꓟ ꓘꓴ ꓞꓳ ꓠꓬ ꓮ ꓕꓯ ꓥ ꓟꓲ ꓜꓰꓻ ꓞꓹ ꓟ ꓠꓲꓽ ꓪꓸ ꓔꓲ ꓢ-ꓔꓯ ꓡꓰ ꓠꓲ ꓧꓪ ꓟꓽ ꓓ ꓟ ꓘꓴ ꓞꓳ ꓥ ꓡꓳ꓿ ꓣꓳ ꓕꓱ ꓟ ꓔꓯ ꓧꓪ ꓓꓴ ꓬꓲ ꓡꓯ꓿